ꓬꓲꓼ ꓤ ꓠꓬꓲ ꓤ ꓐꓴ ꓧꓪ ꓧꓪ ꓕꓲ ꓕꓲ ꓠꓽ ꓟ ꓠꓬ ꓪꓴ-ꓢ ꓟꓲꓽ ꓙꓬ ꓗꓪ ꓡꓯꓼ ꓒꓯꓹ ꓝꓸ ꓟ ꓚꓱꓹ ꓔꓯ ꓣꓳ ꓐꓴ ꓠ ꓠꓹ ꓔꓬ ꓟ ꓥ ꓡꓳ꓿ ꓘꓶꓽ ꓫꓵꓽ ꓜꓴˍ ꓐꓯˍ ꓟ ꓚꓱꓹ ꓔꓯ ꓣꓳ ꓠ ꓠꓹ ꓗꓷꓳ꓿ ꓗꓳ ꓡꓱ ꓠꓬꓲ ꓗꓽ ꓕꓳ ꓡꓰ ꓘꓳ ꓜꓲ ꓣꓳ ꓘꓳꓽ ꓠꓯꓸ ꓘꓳꓽ ꓗꓪ ꓘꓶꓽ ꓫꓵꓽ ꓕꓲ ꓟ ꓒꓬꓱꓼ ꓠꓹ ꓟ ꓡꓯꓼ ꓒꓯꓹ ꓝꓸ ꓠꓹ ꓟ ꓬꓲ ꓙꓵꓽ ꓗ ꓮ ꓡꓲ ꓙꓳˍ ꓡ꓿ ꓮ ꓡꓲ ꓫꓵꓽ ꓡ ꓞꓳ ꓠꓬ ꓡꓯꓼ ꓒꓯꓹ ꓝꓸ ꓓꓻˍ ꓡ꓿ ꓘꓶꓽ ꓫꓵꓽ ꓕꓲ ꓟ ꓒꓬꓱꓼ ꓡ ꓠꓹ ꓟ ꓠꓬ ꓮ ꓡꓲ ꓬꓰ ꓠ ꓔ ꓡ ꓐꓯˍ ꓟ ꓚꓱꓹ ꓔꓯ ꓐꓯ ꓟꓴ ꓖꓶ ꓠꓲꓹ ꓫꓵˍ ꓡꓳ꓿ ꓘꓶꓽ ꓫꓵꓽ ꓕꓲ ꓟ ꓒꓬꓱꓼ ꓠꓹ ꓟ ꓡꓯꓼ ꓒꓯꓹ ꓝꓸ ꓠꓹ ꓟ ꓐꓱ ꓶ ꓣꓳ ꓬꓲ ꓪꓴꓸ ꓕꓲ ꓫꓵꓽ ꓟ ꓠꓬ capacity to marry ꓐꓰ ꓐꓯˍ ꓟ ꓡꓯꓼ ꓒꓯꓹ ꓝꓸ ꓠꓹ ꓟ ꓐꓱ ꓶ ꓐ ꓡ ꓟ ꓚꓱꓹ ꓙꓳ ꓠ ꓗꓹ ꓡꓳ꓿ ꓬꓲ ꓢꓲ ꓠꓬ ꓫꓵꓽ ꓥ ꓡ ꓐꓯ ꓠꓬ ꓠꓴ ꓔꓯ ꓮ ꓡꓲ ꓟ ꓮꓽ ꓟ ꓐꓰ ꓠꓬꓲꓸ ꓞꓹ ꓟ ꓟꓽ ꓙꓳ ꓙꓳ꓾ ꓚꓳꓹ ꓝꓲˍ ꓟ ꓟꓽ ꓙꓳ ꓙꓳ꓾ ꓠꓴ ꓠꓬ ꓠꓴ ꓠꓲꓹ ꓡꓱꓽ ꓗꓪ ꓐꓰ ꓕꓱ ꓟ ꓔꓯ ꓘꓳ ꓣꓴˍ ꓟ ꓚꓱꓹ ꓥ ꓠꓹ ꓡꓳ꓿ ꓠꓴ ꓔꓯ ꓕꓲ ꓣꓳ ꓣꓳ ꓐꓰ ꓚꓳꓹ ꓝꓲ ꓢꓲ ꓠꓴ ꓔꓯ ꓕꓲ ꓣꓳ ꓣꓳ ꓩꓴꓽ ꓢꓲ ꓠꓬꓲ ꓡꓯꓼ ꓒꓯꓹ ꓝꓸ ꓔ ꓥꓳ ꓐꓯ ꓠꓬ ꓕꓱ ꓟ ꓠꓬ ꓪꓴ-ꓢ ꓟꓲꓽ ꓙꓬ ꓗꓪ ꓡꓯꓼ ꓒꓯꓹ ꓝꓸ ꓥ ꓐꓯ ꓥ ꓟꓲ ꓡꓯꓼ ꓒꓯꓹ ꓝꓸ ꓟ ꓟꓽ ꓒꓬꓱꓼ ꓡ꓿ ꓠꓴ ꓠꓲꓹ ꓡꓶꓽ ꓟꓽ ꓙꓳ ꓟ ꓑꓶꓸ ꓓꓴ ꓖꓶ ꓟꓽ ꓐ ꓡ ꓟ ꓑꓶꓸ ꓓꓴ ꓕꓱ ꓟ ꓠꓬ ꓘꓶꓽ ꓫꓵꓽ ꓟꓽ ꓒꓬꓱꓼ ꓡ꓿ ꓝꓮꓲ sufficient of reason ꓐꓰ ꓐꓯˍ ꓟ ꓬꓲ ꓞꓲꓼ ꓟꓽ ꓐꓲ ꓟ sufficient use of reason ꓐꓯˍ ꓟ ꓓꓵꓽ ꓙꓽ ꓟꓽ ꓗꓴꓸ ꓟ ꓓꓵꓽ ꓙꓽ ꓟꓽ ꓗꓴꓸ ꓢꓴ ꓕꓲ ꓚꓱꓹ ꓐꓯ ꓠꓬ ꓟꓽ ꓐꓲ ꓓꓻ ꓢꓴ ꓞꓳ ꓪꓴꓸ ꓐꓴ ꓞꓳ ꓟꓶ ꓐꓴ ꓕꓱ ꓟ ꓠꓬ ꓮ ꓡꓲ ꓥ ꓟꓲ ꓘꓶꓽ ꓫꓵꓽ ꓫꓸ ꓟꓽ ꓠ꓿ ꓮꓸ ꓫꓵ ꓑꓶꓸ ꓓꓴ ꓥ ꓡ ꓐꓯ ꓠꓬ ꓬꓲ ꓮꓸ ꓫꓵ ꓬꓲ ꓔꓬ ꓟ ꓬꓲ ꓟꓽ ꓢꓷꓸ ꓟꓶ ꓑꓶꓸ ꓓꓴ ꓬꓲ ꓪꓴꓸ ꓠꓶꓸ ꓔꓯ ꓬꓲ ꓣꓱꓽ ꓟꓽ ꓐ ꓡ ꓟ ꓑꓶꓸ ꓓꓴ ꓕꓱ ꓟ ꓠꓬ ꓡꓯꓼ ꓒꓯꓹ ꓝꓸ ꓟꓽ ꓓ꓿ ꓝꓮꓲ age requirement ꓐꓰ ꓐꓯˍ ꓟ ꓬꓲ ꓞꓲꓼ ꓟꓽ ꓐꓲ ꓢꓴ ꓣꓳ ꓡꓳꓽ ꓟꓬꓱꓽ ꓟꓵꓽ ꓗꓪ ꓠꓬ 18 ꓘꓳꓼ ꓕꓱ ꓡꓱ ꓐꓰ ꓔꓶ ꓔ ꓡꓳ꓿ ꓠꓱꓸ ꓐꓯꓼ ꓟꓵꓽ ꓗꓪ ꓠꓬ 16 ꓘꓳꓼ ꓕꓱ ꓡꓱ ꓐꓰ ꓔꓶ ꓔ ꓡꓳ꓿ ꓕꓲ ꓗꓹ ꓕꓲ ꓘꓴꓸ ꓗꓪ ꓠꓬ 20 ꓘꓳꓼ ꓐꓰ ꓐꓯ ꓔ ꓫꓵꓽ ꓟꓲ ꓙꓳˍ ꓡꓳ꓿ ꓣꓳ ꓬꓲ ꓞꓲꓼ ꓟꓽ ꓐꓲ ꓢꓴ ꓔꓯ ꓥ ꓟꓲ ꓡꓯꓼ ꓒꓯꓹ ꓝꓸ ꓖꓶ ꓟꓽ ꓓ꓿ ꓮꓸ ꓫꓵ ꓑꓶꓸ ꓓꓴ ꓥ ꓡ ꓬꓲ ꓪꓽ ꓠꓬ ꓞꓲꓼ ꓣꓳ ꓓꓻ ꓫꓵꓽ ꓡꓯꓼ ꓒꓯꓹ ꓝꓸ ꓟ ꓕꓱ ꓟ ꓮꓸ ꓫꓵ ꓥ ꓡ ꓮ ꓡꓲ ꓥ ꓡ ꓐꓯˍ ꓟ ꓬꓲ ꓪꓽ ꓟꓽ ꓢꓷꓸ ꓫꓵꓽ꓿ ꓞꓲꓼ ꓣꓳ ꓢꓴ ꓔꓯ ꓡꓯꓼ ꓒꓯꓹ ꓝꓸ ꓖꓶˍ ꓠꓬ ꓕꓱ ꓟ ꓡꓰ ꓥ ꓟꓲ ꓘꓶꓽ ꓫꓵꓽ ꓟꓽ ꓒꓬꓱꓼ ꓡ꓾ invalid marriage ꓐꓰ ꓐꓯˍ ꓟ ꓒꓬꓱꓼ ꓡ ꓥꓳ꓿ ꓝꓮꓲ ꓕꓲ ꓐꓯ ꓟ ꓠꓬ no deception or hidden issue ꓐꓰ ꓐꓯˍ ꓟ ꓬꓲ ꓠꓬ ꓬꓲ ꓟꓷꓽ ꓠꓷꓹ ꓗꓷ ꓗꓪ ꓐꓰ ꓪꓵꓽ ꓘꓶꓽ ꓖꓶ ꓐ ꓡ ꓥ ꓟꓲ ꓬꓲ ꓠꓲꓹ ꓡꓶꓽ ꓔꓯ ꓖꓶ ꓐ ꓡ ꓥ ꓟꓲ ꓬꓲ ꓠꓬ ꓬꓲ ꓠꓲꓹ ꓟ ꓘꓴꓽ ꓠꓯꓸ ꓘꓴꓽ ꓗꓪ ꓠꓱꓸ ꓐꓯꓼ ꓕꓲ ꓫꓵꓽ ꓟꓶ ꓠꓲꓹ ꓫꓵˍ ꓟ ꓑꓶꓸ ꓓꓴ ꓠꓱꓸ ꓐꓯꓼ ꓕꓲ ꓫꓵꓽ ꓐꓱ ꓶ ꓡꓯꓼ ꓒꓯꓹ ꓝꓸ ꓥꓳ ꓐꓯ ꓠꓬ ꓕꓱ ꓟ ꓠꓬ ꓘꓶꓽ ꓫꓵꓽ ꓟꓽ ꓒꓬꓱꓼ ꓡ ꓐꓰ ꓗꓹ ꓕꓲ ꓡꓰ ꓘꓴ ꓜꓲ ꓞꓳ ꓗꓪ ꓬꓲ ꓙꓵꓽ ꓗ ꓕꓲ ꓡꓰ ꓙꓳˍ ꓡꓳ꓿ ꓔꓯ ꓥꓳꓽ ꓐꓯ ꓠꓬ ꓤ ꓟꓶ ꓤ ꓕꓲ ꓣꓳ ꓟ ꓤ ꓑꓸ ꓤ ꓔꓯ ꓡꓯꓼ ꓒꓯꓹ ꓝꓸ ꓥꓳ꓿ ꓖꓳ ꓡꓱ ꓐꓯ ꓥ ꓟꓲ ꓬꓲ ꓠꓬ ꓬꓲ ꓔꓯ ꓚꓵ ꓚꓵ ꓠꓲꓹ ꓠꓵˍ ꓟ ꓟꓽ ꓥ ꓥ ꓐꓰ ꓬꓲ ꓒꓴ ꓫꓵ ꓔꓯ ꓥꓳ ꓡꓳꓸ ꓢꓲ ꓠꓬꓲ ꓡꓯꓼ ꓒꓯꓹ ꓝꓸ ꓥꓳ ꓐꓯ ꓠꓬ ꓕꓱ ꓟ ꓠꓬ ꓘꓶꓽ ꓫꓵꓽ ꓟꓽ ꓒꓬꓱꓼ ꓡ꓿ ꓮꓸ ꓫꓵ ꓔꓯ ꓥ ꓟꓲ ꓟꓽ ꓥꓳ ꓡꓳꓸ ꓬꓲ ꓔꓯ ꓡꓲꓽ ꓠꓲꓹ ꓠꓵ ꓢꓲ ꓠꓬꓲ ꓕꓱ ꓡꓱ ꓐꓰ ꓠꓲꓹ ꓡꓶꓽ ꓖꓶ ꓐ ꓡ ꓢꓲ ꓡꓰ ꓗꓹ ꓕꓲ ꓡꓰ ꓘꓴ ꓜꓲ ꓞꓳ ꓘꓴꓽ ꓠꓯꓸ ꓘꓴꓽ ꓗꓪ ꓜꓲꓽˍ ꓟ ꓧꓸˍ ꓟ violent marriage ꓐꓰ ꓐꓯˍ ꓟ ꓪꓴ-ꓢ ꓟꓲꓽ ꓙꓬ ꓗꓪ ꓘꓶꓻ ꓫꓵꓼ ꓐꓯˍ ꓟ ꓒꓬꓱꓼ ꓡ ꓡꓳ꓿ ꓬꓲ ꓠꓲꓹ ꓟ ꓠꓯꓸ ꓘꓴꓽ ꓗꓪ ꓠꓲꓸ ꓐꓯꓼ ꓕꓲ ꓚꓱꓹ ꓕꓲ ꓤꓹ ꓟ ꓠꓲꓸ ꓐꓯꓼ ꓕꓲ ꓚꓱꓹ ꓬꓲ ꓔꓶ ꓙꓱꓼ ꓗꓪ ꓐꓰ ꓡꓯꓼ ꓒꓯꓹ ꓝꓸ ꓟ ꓟꓽ ꓥ ꓥ ꓐꓰ ꓒꓴ ꓫꓵ ꓔꓯ ꓟꓬ ꓠꓯꓸ ꓟ ꓑꓶꓸ ꓓꓴ ꓢꓷꓸ ꓠꓲꓹ ꓔꓯ ꓟꓬ ꓠꓯꓸ ꓟ ꓑꓶꓸ ꓓꓴ ꓕꓲ ꓫꓵꓽ ꓫꓵꓽ ꓬꓲ ꓝꓲꓸ ꓬꓲ ꓒꓯꓼ ꓜꓲꓻˍ ꓟ ꓔꓯ ꓟꓬ ꓠꓯꓸ ꓟ ꓑꓶꓸ ꓓꓴ ꓡꓯꓼ ꓒꓯꓹ ꓝꓸ ꓟ ꓗꓷ ꓡꓰ ꓟꓽ ꓓ꓿ ꓕꓱ ꓡꓱ ꓫꓵꓽ ꓠꓬ ꓡꓯꓼ ꓒꓯꓹ ꓝꓸ ꓪ ꓟꓽ ꓓ꓿ ꓡꓯꓼ ꓒꓯꓹ ꓝꓸ ꓥ ꓟꓲ ꓬꓲ ꓡꓯꓼ ꓒꓯꓹ ꓝꓸ ꓟ ꓠꓬ ꓬꓲ ꓖꓳꓽ ꓥꓳ꓿ ꓝꓮꓲ ꓕꓲ ꓟ ꓠꓬ ꓬꓲ ꓪꓽ ꓜꓴ ꓮꓸ ꓫꓵ ꓬꓰ ꓔꓬ ꓥ ꓐꓯˍ ꓟ ꓔꓯ ꓬꓲ ꓪꓽ ꓜꓴ ꓣꓳ ꓢꓷꓸ ꓠ ꓗꓹ ꓡꓳ꓿ ꓤ ꓑꓸ ꓤ ꓤ ꓟꓶ ꓤ ꓬꓲ ꓪꓽ ꓠꓬꓲꓽ ꓫꓵꓸ ꓡꓯꓼ ꓒꓯꓹ ꓝꓸ ꓕꓯ ꓬꓲ ꓪꓽ ꓠꓬꓲꓽ ꓫꓵꓸ ꓠꓬ ꓕꓲ ꓤꓶꓻ ꓡꓱꓸꓼ ꓕꓲ ꓡꓰꓹꓼ ꓔꓬ ꓥꓳ꓿ ꓮ ꓕꓯ ꓥ ꓟꓲ ꓘꓶꓽ ꓟꓽ ꓓ ꓐꓯˍ ꓟ ꓬꓲ ꓪꓽ ꓢꓷꓸ ꓠ ꓗꓹ ꓡꓳ꓿ ꓝꓮꓲ ꓤ ꓦꓱ ꓠꓱ ꓦꓱ ꓡ ꓥꓳ ꓐꓯˍ ꓟ ꓥ ꓟꓲ ꓬꓲ ꓪꓽ ꓓꓵꓽ ꓙꓽ ꓞꓷꓹ ꓠ ꓗꓹ ꓡꓳ꓿ ꓬꓲ ꓔꓶ ꓙꓱꓽ ꓕꓱ ꓟ ꓟꓽ ꓜꓳ ꓥꓳ ꓐꓯ ꓠꓬ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓡꓯꓼ ꓒꓯꓹ ꓝꓸ ꓟꓽ ꓓ꓿ ꓖꓳ ꓡꓱ ꓠꓬꓲ ꓠꓲꓹ ꓠꓯꓸ ꓟ ꓬꓲꓼ ꓤ ꓠꓬꓲ ꓤ ꓐꓴ ꓣꓳ ꓤ ꓫꓱꓸ ꓤ ꓠꓱ ꓔꓯ ꓟꓽ ꓥ ꓠꓬ ꓣꓳ ꓚꓳ ꓡꓳ ꓞꓳ ꓫꓱꓸ ꓗꓪ ꓔꓬ ꓟ ꓔꓯ ꓗ-ꓕꓳ-ꓡꓲ ꓘꓴ ꓜꓲ ꓞꓳ ꓘꓳꓽ ꓠꓯꓸ ꓘꓳꓽ ꓗꓪ ꓬꓲ ꓚ ꓟꓬꓽ ꓕꓱ ꓡꓰ ꓙꓳˍ ꓥ ꓐꓯˍ ꓟ ꓔꓯ ꓢꓷꓸ ꓠꓹ ꓟ ꓐꓱ ꓶ ꓡꓯꓼ ꓫꓵ ꓐꓯ ꓟꓴ ꓖꓶ ꓡꓯ꓿ ꓘꓴ ꓜꓲ ꓞꓳ ꓘꓳꓽ ꓠꓯꓸ ꓘꓳꓽ ꓗꓪ ꓠꓬ ꓘꓶꓽ ꓫꓵꓽ ꓕꓲ ꓟ ꓒꓬꓱꓼ ꓡ ꓠꓹ ꓟ ꓐꓱ ꓶ ꓠꓬꓲꓽ ꓫꓵꓸ ꓠꓲꓹ ꓡꓲꓽ ꓙꓳ ꓠ ꓗꓹ ꓡꓳ꓿ ꓬꓲ ꓪꓽ ꓔꓯ ꓮ ꓡꓲ ꓟ ꓡꓰ ꓚꓳ ꓝꓲˍ ꓟ ꓟꓽ ꓙꓳ꓾ ꓮ ꓡꓲ ꓟ ꓡꓰ ꓩꓴꓽˍ ꓟ ꓜꓲꓽ ꓜꓲꓽ ꓑꓰ ꓑꓰ ꓬꓰˍ ꓟ ꓟꓽ ꓙꓳ ꓙꓳ ꓐꓰ ꓠꓲꓹ ꓡꓶꓽ ꓙꓳ ꓠ ꓗꓹ ꓡꓳ꓿ ꓠꓱꓸ ꓐꓯꓼ ꓮꓸ ꓫꓵ ꓔꓯ ꓥꓳ ꓡꓳꓸ ꓟ ꓟꓽ ꓥ ꓥ ꓐꓰ ꓬꓲ ꓪꓽ ꓠꓬꓲꓽ ꓫꓵꓸ ꓕꓱ ꓡꓰ ꓐꓰ ꓠꓱ ꓠꓲꓹ ꓟꓳꓸ ꓡꓶ ꓖꓶ ꓡꓯꓽ ꓘꓳ ꓠ ꓗꓹ ꓡꓳ ꓐꓯˍ ꓟ ꓚꓱꓹ ꓔꓯ ꓠꓲꓹ ꓟ ꓠꓯꓸ ꓘꓳꓽ ꓗꓪ ꓗꓷ ꓔ ꓢꓲ ꓠꓬꓲ ꓪꓴ-ꓢ ꓟꓲꓽ ꓙꓬ ꓗꓪ ꓘꓶꓽ ꓫꓵꓽ ꓕꓲ ꓟ ꓒꓬꓱꓼ ꓡ ꓠꓹ ꓟ ꓐꓱ ꓶ ꓮ ꓕꓯ ꓥ ꓟꓲ ꓙꓽ ꓜꓲꓼ ꓢꓲ ꓠꓬꓲ ꓟꓬꓱꓽ ꓬꓰ ꓡꓯ ꓞꓳ ꓙꓳ ꓬꓰ ꓡꓯ ꓐꓰ ꓫꓬꓼ ꓖꓶ ꓠꓲꓹ ꓫꓵˍ ꓡꓳ꓿ ꓢ ꓟꓳ꓿